ꓢꓲ ꓒꓽ ꓬꓰ-ꓢꓴ ꓙꓲ-ꓢꓴ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ꓿ ꓠꓬꓲꓸ ꓠꓬꓲ ꓗꓪ ꓣꓳ ꓵ ꓠ ꓔ ꓟ ꓢꓲ ꓫꓬ ꓕꓳ ꓶ ꓝꓲ ꓠꓬ ꓟ-ꓘꓳ ꓕꓳ ꓶ 16 ꓕꓱ 15 ꓝꓲ ꓗꓪ ꓐꓰ 20 ꓝꓲ ꓗꓪ ꓞꓲ ꓥ ꓡꓳ꓿ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓠꓴ ꓪꓽ ꓠꓬ ꓟꓵꓽ ꓗꓳꓹ ꓓꓵ ꓓꓵ ꓙꓰ ꓢꓲ ꓞꓳ ꓫꓵꓽ ꓞꓳ ꓙꓰ ꓥ ꓕ ꓑꓳꓸ ꓔꓯ ꓶꓼ ꓓꓳ ꓫꓱꓹ ꓓꓳ ꓚ ꓟꓸ ꓖꓶ ꓙꓵꓻ ꓢꓲ ꓖꓳ ꓓꓱ ꓔꓲꓹ ꓟꓶ ꓢꓴ ꓠꓽ ꓚꓴ ꓟꓶˍ ꓥꓳ꓿ ꓟꓽ ꓙꓵꓻ ꓢꓴ ꓠꓽ ꓛꓬꓼ ꓒꓵꓽ ꓟꓶˍ ꓥꓳ꓿ ꓙꓵꓻ ꓢꓴ ꓔꓯ ꓠꓽ ꓢꓷꓸ ꓡꓰ ꓓꓴ ꓕꓱ ꓟꓬ ꓫꓵꓽ ꓞꓳ ꓡ ꓥꓳ꓿ ꓬꓲ ꓪꓽ ꓠꓬ ꓥꓪ ꓟꓬꓱꓺ ꓗꓪ ꓐꓰ ꓠꓲꓽ ꓗꓹ ꓥꓳ꓿ ꓬꓲ ꓪꓽ ꓠꓬ ꓥꓳꓽ ꓬꓲ ꓫꓵꓼ ꓫꓸ ꓕꓱˍ ꓥꓳ꓿ ꓩꓴ ꓔꓯˍ ꓟꓲ ꓬꓲ ꓪꓽ ꓣꓴˍ ꓥꓳ꓿ ꓬꓲ ꓪꓽ ꓮ ꓡꓲ ꓫꓵꓽ ꓓꓳꓼ ꓓꓳ ꓪ ꓥ ꓟꓲ ꓮ ꓡꓲ ꓟꓽ ꓖꓶ ꓡꓰ꓿ ꓬꓲ ꓪꓽ ꓡꓰ ꓠꓻ ꓢꓴ ꓒꓬꓽ ꓢꓴ ꓔꓯ ꓡꓯꓼ ꓒꓯꓹ ꓚꓰ ꓖꓶˍ ꓠꓬ ꓓꓻ ꓡꓰˍ ꓥꓳ ꓐꓯ ꓡꓳ꓿ ꓢꓲ ꓒꓽ ꓬꓰ-ꓢꓴ ꓬꓲ ꓪꓽ ꓔꓯ ꓫꓸ ꓕꓱ ꓓꓳ ꓡꓰ ꓠꓬ ꓬꓲ ꓔꓯ ꓟꓴꓽ ꓗꓪ ꓗꓪ ꓔꓯꓹ ꓓꓯ ꓙꓰ ꓢꓲ ꓪꓴ-ꓢ ꓡꓯꓼ ꓙ ꓕꓲ ꓛꓱꓽ ꓗꓪ ꓠꓬꓲ ꓠꓸ ꓡꓰꓳ꓿ ꓖꓳ ꓡꓱ ꓠꓬ ꓬꓲ ꓛꓳꓽ ꓒꓯꓹ ꓐꓴ ꓓꓳ ꓙꓰ ꓢꓲ ꓮ ꓡꓲ ꓗꓪˍ ꓟꓲ ꓟꓸ ꓟꓲ ꓚ ꓟꓸ ꓖꓶ ꓙꓰˍ ꓡꓳ꓿ ꓢꓲ ꓒꓽ ꓠꓬ ꓬꓲ ꓪꓽ ꓐꓰ ꓕꓲ ꓪꓽ ꓟꓬꓱꓽ ꓬꓰ ꓢꓲ ꓬꓲ ꓪꓽ ꓚ ꓟꓸ ꓖꓶˍ ꓟ ꓐꓯ ꓘꓶꓽ ꓔꓯ ꓢꓷꓸ ꓡꓰ ꓓꓴ ꓞꓳ ꓩꓴ ꓡ ꓟ ꓡꓰ ꓗꓸ ꓚꓵ ꓬꓰ ꓢꓲ ꓕꓶꓻ ꓡꓰ ꓝꓲˍ ꓡꓳ꓿ ꓙꓵꓻ ꓢꓴ ꓮꓽ ꓙꓵ ꓠꓬ ꓚꓱꓹ ꓟꓶˍ ꓟ ꓪꓴꓸ ꓠꓬꓲ ꓢꓲ ꓒꓽ ꓬꓲ ꓟꓸ ꓖꓶˍ ꓟ ꓶꓼ ꓓꓳ ꓫꓱꓹ ꓓꓳ ꓐꓴ ꓔꓯ ꓡꓯꓼ ꓫꓵ ꓚ ꓒꓬꓱ ꓙꓰ ꓠꓹ ꓟ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓐꓴ ꓔꓯ ꓐꓯ ꓟꓸ ꓖꓶ ꓔꓬ ꓡꓳ꓿ ꓪꓴ-ꓢ ꓔꓯ ꓙꓵꓻ ꓢꓴ ꓐꓴ ꓠꓬ ꓠꓻ ꓫꓸ ꓖꓶ ꓢꓴ ꓐꓰ ꓠꓲꓽ ꓗ ꓓꓳ ꓖꓶ ꓢꓴ ꓒꓬꓱꓼ ꓡ ꓓꓻˍ ꓡꓳ꓿ ꓢꓲ ꓒꓽ ꓔꓯ ꓙꓵꓻ ꓢꓲ ꓬꓲ ꓚꓱꓹ ꓗꓪ ꓞꓳ ꓫꓱꓽ ꓢꓴ ꓐꓴ ꓠꓬ ꓢꓲ ꓒꓽ ꓬꓰ-ꓢꓴ ꓬꓲꓻ ꓗꓷ ꓟ ꓡꓰ ꓐꓰ ꓠꓻ ꓫꓸ ꓖꓶ ꓐ ꓡ ꓡꓳ꓿ ꓠꓲꓽ ꓔꓯ ꓥ ꓟꓲ ꓖꓽ ꓓꓳ ꓖꓶ ꓐ ꓡ ꓡꓳ꓿ ꓮ ꓡꓲꓳ ꓐꓯ ꓠꓬ ꓢꓲ ꓒꓽ ꓬꓰ-ꓢꓴ ꓠꓬ ꓬꓲ ꓪꓽ ꓠꓯꓸꓼ ꓗꓪ ꓔꓬ ꓢꓲ ꓟꓬꓱꓽ ꓬꓰ ꓔꓬ ꓟ ꓑꓶꓸ ꓓꓴ ꓥ ꓡꓳ꓿ ꓢꓲ ꓒꓽ ꓔꓯ ꓙꓵꓻ ꓢꓲ ꓬꓲ ꓔꓯ ꓦ ꓡꓱ ꓢꓴ ꓐꓴ ꓐꓱ ꓶ ꓮꓸ ꓫꓵ ꓗꓪ ꓟꓲ ꓢ ꓢ ꓡꓰ ꓗꓷ ꓡꓰˍ ꓥꓳ꓿ ꓫꓸ ꓓꓴ ꓔꓳꓹ ꓓꓳ ꓡ ꓥ ꓟꓲ ꓫꓵꓽ ꓪꓴꓻ ꓓꓳ ꓡ ꓥ ꓟꓲ ꓖꓳ ꓟ ꓠꓬ ꓢ ꓢ ꓡꓰ ꓡꓳꓹ ꓬꓰˍ ꓥꓳ꓾ ꓗꓳꓸ ꓙꓰˍ ꓥꓳ ꓐꓰ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓐꓴ ꓔꓯ ꓐꓯ ꓟꓸ ꓖꓶ ꓔꓬ ꓡꓳ꓿